ꓮꓽ ꓙꓵ ꓢꓴ ꓔꓯ ꓧꓪꓸ ꓧꓪ ꓟꓲ ꓟꓲ ꓫꓵꓽ ꓦ ꓟ 7 2022 ꓘꓳꓼ ꓠꓽ ꓡꓲ ꓠꓬꓲ ꓗꓪ ꓛꓲ ꓧꓪ ꓟꓲ ꓦ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓕꓲ ꓟꓲ ꓠꓯ ꓡꓱꓸꓼ ꓗꓪ ꓚꓬꓸ ꓟꓲ ꓗꓪ ꓐꓰ ꓒꓬꓱꓼ ꓡ ꓟ ꓠꓻ ꓫꓵꓽ ꓙꓳ ꓢꓴ ꓑ ꓫꓬꓼ 5000 ꓣꓳ ꓟꓽ ꓞꓲ ꓙꓳ ꓡꓰˍ ꓟ ꓓꓳꓽ꓿ 7 ꓦ ꓟ 5 ꓠꓬꓲ ꓕꓯ ꓬꓰ-ꓖꓳ ꓡꓳ ꓒꓱ ꓗꓪ ꓟꓴꓽ ꓙꓴꓽ ꓚꓵꓹ ꓗꓷ ꓟ ꓓꓳꓽ꓿ ꓟꓴꓽ ꓙꓲ ꓠꓽ ꓢ-ꓢ-ꓠ ꓗ-ꓕꓳ-ꓡꓲ ꓘꓳ ꓣꓴ ꓢꓳ ꓡꓰ ꓒꓴ ꓔ ꓟ ꓫꓸ ꓢꓴ ꓟꓶꓽ ꓢꓴ ꓔꓯ ꓬꓰ ꓙ ꓜꓴ KMSS ꓜꓴ ꓡꓰ ꓧꓳꓽ ꓪꓴꓸ ꓟꓴ ꓢꓲ ꓠꓬꓲ ꓓꓴ ꓐꓴ ꓟꓴꓽ ꓘꓹ ꓗꓪ ꓢꓳ ꓡ ꓮꓸ ꓔꓳꓸ ꓬꓰ ꓙ ꓗꓷ ꓟ ꓓꓳꓽ꓿ ꓔꓲ ꓒ ꓪꓸ ꓔꓲ ꓩ-ꓣ-ꓢꓲ ꓡꓰ ꓗ-ꓕꓳ-ꓡꓲ ꓘꓳ ꓣꓴ ꓢꓳ ꓗꓪ ꓡꓯꓼ ꓒꓯꓹ ꓢꓸ ꓔ ꓟ ꓠꓬ ꓡꓲ ꓒꓲ ꓟꓽ ꓥ ꓪꓴ-ꓢ ꓡꓰ ꓖꓶ ꓔ ꓟ ꓡꓰ ꓫꓴ ꓥ ꓡꓳ ꓐꓯˍ ꓟ ꓓꓳꓽ꓿ ꓟ-ꓡꓯ-ꓫꓬ ꓗ-ꓕꓳ-ꓡꓲ ꓘꓳ ꓣꓴ ꓢꓳ ꓡꓰ ꓧꓳꓽ ꓪꓴꓸ ꓟꓴ ꓢꓲ ꓠꓬꓲ ꓐꓱ ꓓꓴꓽ ꓕꓳ ꓦꓲ ꓗꓪ ꓜꓻ ꓚꓲꓸ ꓚꓲꓸ ꓪꓽ ꓘꓴ ꓑꓮꓲ ꓬꓰ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓕꓲ ꓟꓲ ꓠꓯ ꓡꓱꓸꓼ ꓗꓪ ꓚꓬꓸ ꓟꓲꓽ ꓗꓪ ꓐꓰ ꓒꓬꓱꓼ ꓡ ꓟ ꓠꓻ ꓫꓵꓽ ꓙꓳ ꓢꓴ ꓞꓳ ꓤ 5000 ꓣꓳ ꓟꓽ ꓞꓲ ꓙꓳˍ ꓟ ꓓꓳꓽ꓿ 7 ꓦ ꓟ 5 ꓠꓬꓲ 2022 ꓘꓳꓼ ꓕꓲ ꓟꓲ ꓠꓯ ꓡꓱꓸꓼ ꓗꓪ ꓚꓬꓸ ꓟꓲꓽ ꓗꓪ ꓐꓰ ꓒꓬꓱꓼ ꓡ ꓟ ꓠꓻ ꓫꓵꓽ ꓙꓳ ꓢꓴ ꓞꓳ ꓤ 5122 ꓣꓳ ꓙꓳ ꓡꓰꓳ ꓐꓰ ꓢꓷ ꓪ ꓡꓳ ꓐꓰ WHO ꓜꓴꓻ ꓗꓪ ꓐꓰ ꓐꓯ ꓖꓶ ꓔ ꓡꓳ꓿ ꓠꓻ ꓫꓵꓽ ꓠꓻ ꓢꓴ ꓮꓽ ꓟꓬꓹ ꓠꓬ ꓮ-ꓩꓵ-ꓣꓲ-ꓗ ꓟꓴꓽ ꓗꓪ ꓔꓬ ꓟ ꓑ ꓫꓬꓼ ꓐꓴ ꓥ ꓡꓳ꓿ ꓚꓬꓸ ꓟꓲꓽ ꓗꓪ ꓐꓰ ꓒꓬꓱꓼ ꓡ ꓟ ꓠꓻ ꓫꓵꓽ ꓠꓬ ꓕꓲ ꓠꓬꓲ ꓡꓰ ꓕꓲ ꓠꓬꓲ ꓟꓬꓽ ꓡ ꓟ ꓥ ꓡꓳ꓿ 2022 ꓘꓳꓼ 1 ꓦ ꓗꓪ ꓐꓰ 6 ꓦ ꓗꓪ ꓛꓲ ꓚꓬꓸ ꓟꓲꓽ ꓗꓪ ꓐꓰ ꓒꓬꓱꓼ ꓡ ꓟ ꓠꓻ ꓫꓵꓽ ꓙꓳ ꓢꓴ ꓡ ꓞꓳ 5122 ꓣꓳ ꓥ ꓢꓲ ꓠꓬꓲ ꓠꓻ ꓫꓵꓽ ꓑꓶꓸ ꓓꓴ ꓫꓵꓻ ꓢꓴ ꓡ ꓞꓳ ꓕꓲ ꓣꓳ ꓙꓳ ꓡꓰꓳ ꓐꓰ ꓢꓷ ꓪ ꓡꓳ꓿ ꓝꓮꓲ 5 ꓦ ꓟ 22 ꓠꓬꓲ 2022 ꓘꓳꓼ ꓗꓪ ꓛꓲ ꓠꓻ ꓫꓵꓽ ꓙꓳ ꓢꓴ ꓗꓴꓷꓼ 53 ꓗꓴꓷꓼ ꓙꓳ ꓡꓰꓳ ꓐꓰ WHO ꓜꓴꓻ ꓡꓰ ꓐꓯ ꓖꓶ ꓔ ꓡꓳ꓿ ꓠꓻ ꓫꓵꓽ ꓠꓬ ꓕꓲ ꓠꓬꓲ ꓡꓰ ꓕꓲ ꓠꓬꓲ ꓟꓬꓽ ꓡ ꓟ ꓑꓶꓸ ꓓꓴ ꓠꓻ ꓫꓵꓽ ꓟꓽ ꓒꓬꓱꓼ ꓡ ꓠꓹ ꓟ ꓗꓴꓷꓼ ꓕꓲ ꓗꓴꓷꓼ ꓡꓰ ꓕꓲ ꓗꓴꓷꓼ ꓜꓽ ꓟꓴ ꓓꓴ ꓬꓰ ꓡꓯ ꓐꓰ WHO ꓜꓴꓻ ꓡꓰ ꓐꓯ ꓖꓶ ꓔ ꓡꓳ ꓐꓰ ꓢꓷ ꓪ ꓡꓳ꓿ 7 ꓦ ꓟ 5 ꓠꓬꓲ 2022 ꓘꓳꓼ ꓕꓯ ꓔꓯ ꓬꓰ ꓥꓳ ꓡꓳ ꓒꓱ ꓗꓪ ꓟꓴꓽ ꓙꓴꓽ ꓚꓵ ꓗꓷ ꓟ ꓓꓳꓽ 7 ꓦ ꓟ 5 ꓠꓬꓲ 2022 ꓘꓳꓼ ꓟꓶ ꓘꓶꓼ 7:50 ꓦꓶ ꓕꓯ ꓬꓰ ꓥꓳ ꓡꓳ ꓒꓱ ꓗꓪ ꓟꓴꓽ ꓙꓴꓽ ꓚꓵ ꓗꓷꓳ ꓐꓰ ꓢꓷ ꓪ ꓡꓳ꓿ ꓟꓴꓽ ꓙꓴꓽ ꓚꓵˍ ꓟ ꓬꓲ ꓔꓶ ꓠꓬ ꓲ ꓢꓰꓽ ꓢ ꓛꓳ ꓗꓷ ꓟ ꓣꓴ ꓟꓴꓽ ꓮꓽ ꓟꓬꓹ ꓗꓪ ꓟꓴꓽ ꓙꓴꓽ ꓚꓵ ꓗꓷꓳ ꓐꓰ ꓢꓷ ꓪ ꓡꓳ꓿ 7 ꓦ ꓟ 6 ꓠꓬꓲ ꓠꓯꓼ 8 ꓙꓵꓹ ꓕꓯ ꓙꓵꓽ ꓪ ꓙꓳ ꓢꓴ ꓐꓴ ꓡꓰ ꓮꓽ ꓟꓲ ꓕꓯ ꓟꓴꓽ ꓙꓴꓽ ꓚꓵ ꓗꓷ ꓟ ꓠꓬ ꓬꓲ ꓢꓯꓼ ꓢ ꓙꓳˍ ꓟ ꓥ ꓡꓳ ꓐꓰ ꓐꓯ ꓖꓶ ꓔ ꓡꓳ꓿ ꓟꓴꓽ ꓙꓴꓽ ꓠꓬ ꓬꓲ ꓢꓯꓼ ꓮꓽ ꓟꓬꓹ ꓟꓽ ꓙꓳˍ ꓟ ꓥ ꓢꓲ ꓠꓬꓲ ꓟꓴꓽ ꓙꓴꓽ ꓠꓬ ꓬꓰ ꓥꓳ ꓡꓳ ꓒꓱ ꓡꓯꓽ ꓘꓹ ꓗꓪ ꓐꓰ ꓡꓳ ꓔ ꓕꓲ ꓕꓶꓻ ꓶꓽˍ ꓟ ꓗꓪ ꓒꓬꓱꓼ ꓗꓷ ꓟ ꓥ ꓡꓳ ꓐꓰ ꓢꓷ ꓪ ꓡꓳ꓿ ꓗ-ꓕꓳ-ꓡꓲ ꓘꓴ ꓜꓲ ꓞꓳ ꓟꓶꓽ ꓙꓲ ꓠꓽ ꓢ-ꓢꓲ-ꓠ ꓗꓪ ꓐꓰ ꓒꓴ ꓔ ꓟ ꓫꓸ ꓢꓴ ꓟꓶꓽ ꓢꓴ ꓔꓯ ꓬꓰ ꓙ ꓜꓴ KMSS ꓜꓴ ꓡꓰ ꓧꓳꓽ ꓪꓴꓸ ꓟꓴ ꓢꓲ ꓠꓬꓲ ꓓꓴꓽ ꓐꓴꓽ ꓘꓹ ꓗꓪ ꓢꓳ-ꓡ ꓮꓸ ꓔꓳꓸ ꓖꓶˍ ꓟ ꓓꓳꓽ 7 ꓦ ꓟ 6 ꓠꓬꓲ 2022 ꓘꓳꓼ ꓕꓯ ꓗ-ꓕꓳ-ꓡꓲ ꓘꓴ ꓜꓲ ꓞꓳ ꓟꓶꓽ ꓙꓲ ꓠꓽ ꓢ-ꓢꓲ-ꓠ ꓡꓰ ꓒꓴ ꓔ ꓟ ꓫꓸ ꓢꓴ ꓟꓶꓽ ꓢꓴ ꓔꓯ ꓬꓰ ꓙ ꓜꓴ KMSS ꓡꓰ ꓧꓳꓽ ꓡꓱꓽ ꓢꓲ ꓠꓬꓲ ꓓꓴꓽ ꓐꓴꓽ ꓘꓹ ꓗꓪ ꓢꓳ-ꓡ ꓮꓸ ꓔꓳꓸ 109 ꓟ ꓔꓯ ꓬꓰ ꓙ ꓗꓷꓳ ꓐꓰ ꓢꓷ ꓪ ꓡꓳ꓿ KMSS ꓜꓴ ꓡꓰ ꓟꓯꓼ ꓘꓰꓹ ꓟꓯꓼ ꓑꓬ ꓔꓬ ꓟ ꓑ ꓫꓬꓼ ꓐꓴ ꓔꓯ ꓜꓽ ꓓꓴ ꓓꓳ ꓓꓴ ꓐꓰ ꓠꓯ ꓞꓲꓼ ꓣꓱꓽ ꓞꓹ ꓔꓬ ꓟ ꓮꓽ ꓟꓬꓹ ꓫꓵꓽ ꓬꓰ ꓙ ꓗꓷꓳ꓿ ꓕꓳ ꓶ ꓢꓳ ꓒꓽ ꓐꓴ ꓔꓯ ꓥ ꓟꓲ ꓣꓱꓽ ꓞꓹ ꓔꓬ ꓟ ꓮꓽ ꓟꓬꓹ ꓫꓵꓽ ꓬꓰ ꓙ ꓗꓷꓳ ꓐꓰ ꓢꓷ ꓪ ꓡꓳ꓿ ꓓꓴꓽ ꓐꓴꓽ ꓘꓹ ꓠꓬ ꓧꓶꓽ ꓟꓴꓽ ꓑ ꓕꓲ ꓗꓪ ꓙꓳˍ ꓟ ꓘꓹ ꓕꓲ ꓘꓹ ꓥ ꓢꓲ ꓠꓬꓲ 72 ꓦꓲ ꓙꓳˍ ꓟ ꓞꓳ ꓘꓹ ꓥ ꓡꓳ ꓐꓰ ꓢꓷ ꓪ ꓡꓳ꓿ ꓔꓲ ꓒ ꓪꓸ ꓔꓲ ꓩ-ꓣ-ꓢꓲ ꓡꓰ ꓗ-ꓕꓳ-ꓡꓲ ꓘꓴ ꓜꓲ ꓞꓳ ꓗꓪ ꓡꓯꓼ ꓒꓯꓹ ꓝꓸ ꓔ ꓟ ꓠꓬ ꓡꓲ ꓒꓲꓼ ꓟꓽ ꓥ ꓪꓴ-ꓢ ꓡꓰ ꓖꓶ ꓔ ꓟ ꓡꓯꓼ ꓫꓴ ꓥ ꓡꓳ ꓐꓯˍ ꓟ ꓓꓳꓽ꓿ ꓔꓲ ꓒ ꓪꓸ ꓔꓲ ꓩ-ꓣ-ꓢꓲ ꓠꓬ 7 ꓦ ꓟ 6 ꓠꓬꓲ 2022 ꓘꓳꓼ ꓕꓯ ꓗ-ꓕꓳ-ꓡꓲ ꓘꓴ ꓜꓲ ꓞꓳ ꓗꓪ ꓡꓯꓼ ꓒꓯꓹ ꓝꓸ ꓔ ꓟ ꓠꓬ ꓡꓲ ꓒꓲꓼ ꓟꓽ ꓥ ꓪꓴ-ꓢ ꓡꓰ ꓖꓶ ꓔ ꓟ ꓡꓯꓼ ꓫꓴ ꓥ ꓡꓳ ꓐꓰ 2022 ꓘꓳꓼ ꓕꓲ ꓟꓲ ꓠꓯ ꓡꓱꓸꓼ ꓗꓪ ꓔꓬ ꓟ ꓦꓲ ꓘꓴꓽ ꓜꓲ ꓡꓯꓽ ꓘꓳ ꓑꓮꓲ ꓓꓽ ꓟ ꓗꓪ ꓐꓯ ꓗꓷꓳ꓿ ꓡꓯꓼ ꓒꓯꓹ ꓝꓸ ꓔ ꓟ ꓠꓬ ꓣꓸ ꓛꓲˍ ꓡꓰ ꓐꓰ ꓜꓰꓽˍ ꓟ ꓪꓴ-ꓢ ꓠꓴ ꓠꓲꓹ ꓥ ꓡꓳ ꓐꓰ ꓐꓯ ꓖꓶ ꓔ ꓡꓳ꓿ ꓤ ꓑꓸ ꓤ ꓐꓰ ꓤ ꓟꓶ ꓤ ꓠꓲꓹ ꓠꓴ ꓡꓯꓽ ꓘꓳˍ ꓕꓯ ꓪꓴ-ꓢ ꓡꓰ ꓡꓯꓼ ꓒꓯꓹ ꓝꓸ ꓔ ꓟ ꓡꓯꓼ ꓫꓴ ꓔꓯ ꓖꓶ ꓔ ꓟ ꓥ ꓡꓳ꓿ ꓖꓳ ꓡꓱ ꓥ ꓟ ꓪꓴꓸ ꓠꓬꓲ ꓪꓴ-ꓢ ꓡꓰ ꓖꓶ ꓔ ꓟ ꓡꓯꓼ ꓫꓴ ꓠꓬ ꓮꓽ ꓘꓶꓸ ꓒꓴˍ ꓟ ꓡꓯꓼ ꓫꓴ ꓥ ꓟ ꓑꓶꓸ ꓓꓴ ꓕꓲ ꓦꓲ ꓘꓴꓽ ꓗꓪ ꓫꓸ ꓓꓴ ꓔꓳꓹ ꓜꓳꓽ ꓡ ꓟ ꓙꓵꓹ ꓗꓪ ꓪꓴ-ꓢ ꓔꓯ ꓪꓽ ꓘꓴ ꓢꓲ ꓠꓬꓲ ꓙ ꓫꓱꓽ ꓠꓹ ꓟ ꓐꓯ ꓖꓶ ꓔ ꓡꓳ꓿ ꓔꓲ ꓒ ꓪꓸ ꓔꓲ ꓠꓬ ꓕꓲ ꓟꓲ ꓠꓯ ꓡꓱꓸꓼ ꓦꓲ ꓘꓴꓽ ꓜꓲꓼ ꓑꓮꓲ ꓓꓽ ꓟ ꓗꓪ ꓙꓲ-ꓢꓴ ꓢꓲ ꓤ ꓠꓬꓲꓽ ꓔꓴ ꓣꓳ ꓜꓲꓼ ꓡ ꓟ ꓑꓮꓲ ꓗꓪ ꓫꓸ ꓕꓱ ꓗꓷ ꓟ ꓥ ꓡꓳ꓿ ꓢꓲ ꓒꓽ ꓬꓰ-ꓢꓴ ꓡꓰ ꓖꓶ ꓔ ꓟ ꓡꓯꓼ ꓒꓯꓹ ꓝꓸ ꓠꓹ ꓟ ꓢ-ꓗꓷ-ꓟꓯ-ꓓꓴ ꓣꓱꓽ ꓛꓰ ꓡꓯꓼ ꓫꓴ ꓘꓳ ꓣꓴ ꓟꓶ ꓢꓴ ꓐꓴ ꓠꓬ ꓕꓲ ꓦꓲ ꓘꓴꓽ ꓗꓪ ꓢꓲ ꓒꓽ ꓬꓰ-ꓢꓴ ꓐꓰ ꓕꓲ ꓪꓺꓼ ꓙ ꓫꓱꓽ ꓠꓹ ꓟ ꓐꓯ ꓖꓶ ꓔ ꓡꓳ꓿ ꓟ-ꓡꓯ-ꓫꓬ ꓗ-ꓕꓳ-ꓡꓲ ꓘꓴ ꓜꓲ ꓞꓳ ꓡꓰ ꓧꓳꓽ ꓪꓴꓸ ꓟꓴ ꓢꓲ ꓠꓬꓲ ꓐꓱ ꓓꓴꓽ ꓕꓳ ꓦꓲ ꓗꓪ ꓤ ꓚꓵ ꓚꓵ ꓪꓽ ꓘꓴ ꓑꓮꓲ ꓬꓲꓼ ꓗꓷ ꓟ ꓓꓳꓽ ꓫꓵꓽ ꓦ ꓟ ꓛꓳꓼ ꓠꓬꓲ 2022 ꓘꓳꓼ ꓕꓯ ꓟ-ꓡꓯ-ꓫꓬ ꓗ-ꓕꓳ-ꓡꓲ ꓘꓴ ꓜꓲ ꓞꓳ ꓡꓰ ꓧꓳꓽ ꓪꓴꓸ ꓟꓴ ꓢꓲ ꓠꓬꓲ ꓐꓱ ꓓꓴꓽ ꓕꓳ ꓦꓲ ꓗꓪ ꓤ ꓚꓵ ꓚꓵ ꓪꓽ ꓘꓴ ꓑꓮꓲ ꓬꓲꓼ ꓗꓷꓳ ꓐꓰ ꓢꓷ ꓪ ꓡꓳ꓿ ꓟ-ꓡꓯ-ꓫꓬ ꓗ-ꓕꓳ-ꓡꓲ ꓘꓴ ꓜꓲ ꓞꓳ ꓐꓱ ꓓꓴꓽ ꓕꓳ ꓦꓲ ꓗꓪ ꓬꓲꓻ ꓙ ꓜꓴ ꓡꓰ ꓢꓯꓼ ꓕꓴ ꓢꓲ ꓠꓬꓲ ꓗꓪ-ꯂ-ꯂꯝ-ꓑꓴ ꓐꓱ ꓓꓴꓽ ꓕꓳ ꓦꓲ ꓗꓪ ꓗꓳꓸ ꓗꓷ ꓟ ꓛꓳꓼ ꓦ ꓟ 10 ꓠꓬꓲ ꓐꓰ 12 ꓠꓬꓲ ꓗꓪ ꓛꓲ ꓐꓱ ꓓꓴꓽ ꓕꓳ ꓦꓲ ꓗꓪ ꓐꓱ ꓔꓬ ꓟ ꓙꓲ-ꓢꓴ ꓢꓲ ꓤ 50 ꓣꓳ ꓐꓰ ꓤ ꓚꓵ ꓚꓵ ꓪꓽ ꓘꓴ ꓑꓮꓲ ꓬꓲꓼ ꓗꓷꓳ ꓐꓰ ꓢꓷ ꓪ ꓡꓳ꓿ ꓐꓱ ꓓꓴꓽ ꓕꓳ ꓦꓲ ꓗꓪ ꓔꓬ ꓟ ꓑ ꓫꓬꓼ ꓐꓴ ꓔꓯ ꓬꓲꓻ ꓙ ꓜꓴ ꓗꓪ ꓧꓳꓽ ꓪꓴꓸ ꓟꓴ ꓢꓴ ꓠꓬ ꓔꓲ ꓒ ꓙꓳ ꓛꓲ ꓥ ꓡꓳ꓿ ꓔꓲ ꓒ ꓐꓴ ꓡꓰ ꓧꓳꓽ ꓪꓴꓸ ꓟꓴ ꓢꓲ ꓠꓬꓲ ꓪꓽ ꓘꓴ ꓑꓮꓲ ꓬꓲꓼ ꓗꓷ ꓟ ꓥ ꓡꓳ꓿ ꓝꓮꓲ ꓪꓽ ꓘꓴ ꓑꓮꓲ ꓗꓪ ꓟ-ꓡꓯ-ꓫꓬ ꓗ-ꓕꓳ-ꓡꓲ ꓘꓴ ꓜꓲ ꓞꓳ ꓔꓲ ꓒ ꓓꓽ ꓙꓴ-ꓡꓲ-ꓮ ꓡꓲ-ꓮꓳ ꓥ ꓟꓲ ꓐꓽ ꓗꓷꓳ꓿ ꓔꓲ ꓒ ꓐꓴ ꓠꓬ ꓐꓱ ꓓꓴꓽ ꓕꓳ ꓦꓲ ꓗꓪ ꓐꓱ ꓔꓬ ꓟ ꓙꓲ-ꓢꓴ ꓢꓲ ꓤ ꓐꓴ ꓔꓯ ꓪꓴ-ꓢ ꓐꓯ ꓘꓶ ꓮꓽ ꓟꓬꓹ ꓟꓸ ꓖꓶ ꓗꓷꓳ꓿ ꓢꓲꓽ ꓫꓬ ꓕꓳ ꓶ ꓟ-ꓕꓲ ꓕꓳ ꓶ 25 ꓕꓱ 36 ꓝꓲ ꓗꓪ ꓥꓪ ꓙꓲꓽ ꓡꓰˍ ꓟ ꓗꓪ ꓠꓴ ꓪꓽ ꓥꓪ ꓔꓯ ꓖꓶ ꓗꓪꓽ ꓗꓷꓳ꓿ ꓥꓪ ꓠꓻˍ ꓕꓯ ꓠꓴ ꓪꓽ ꓥꓪ ꓔꓯ ꓠꓬꓲ ꓙˍ ꓡꓳ꓿ ꓐꓱ ꓓꓴꓽ ꓗꓪ ꓔꓬ ꓕꓯ ꓠꓴ ꓪꓽ ꓥꓪ ꓔꓯ ꓠꓬꓲ ꓙˍ ꓡꓳ ꓐꓯˍ ꓡꓳ꓿ ꓪꓴ-ꓢ ꓐꓯ ꓘꓶꓽˍ ꓐꓰ ꓕꓲ ꓠꓲꓹ ꓕꓲ ꓪꓺꓼ ꓪꓽ ꓘꓴ ꓢꓲ ꓠꓬꓲ ꓟꓲ-ꓢ ꓔꓲ ꓪꓽ ꓘꓴ ꓜꓲꓼ ꓓꓴ ꓔꓯ ꓥ ꓟꓲ ꓝꓮꓲ ꓟꓸ ꓟꓲ ꓮꓽ ꓟꓬꓹ ꓔꓯ ꓥ ꓟꓲ ꓟꓸ ꓖꓶ ꓗꓷꓳ ꓐꓰ ꓢꓷ ꓪ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿ ꓡꓯꓼ ꓮꓽ ꓫꓬ ꓮꓽ ꓟꓬꓹ ꓖꓶ ꓓꓴ ꓬꓲ ꓡꓯ꓿